ꓧꓪ ꓧꓪ ꓕꓱ ꓕꓲ ꓙꓰ ꓓꓯꓹ ꓡꓳ ꓪꓰ ꓓꓽ ꓑꓳ ꓫꓸ ꓢꓴ ꓟꓶ ꓢꓴˍ ꓐꓰ ꓫꓸ ꓕꓱˍ ꓟ ꓙꓵꓽ ꓗꓪ ꓠꓬ ꓧꓪ ꓒꓴ ꓫꓵꓽ ꓥꓳꓽ ꓗꓪ ꓚꓳꓸ ꓠꓲ ꓢꓴ ꓪꓸ ꓑꓯꓸ ꓟ ꓫꓸ ꓪ ꓘꓶꓽ ꓕꓱ ꓕꓲ ꓘꓶꓽ ꓔꓯ ꓟꓳꓸ ꓟꓸ ꓖꓶ ꓠꓲꓹ ꓫꓵˍ ꓡꓳ꓿ ꓣꓳ ꓫꓸ ꓢꓴ ꓟꓶꓽ ꓢꓴ ꓫꓸ ꓓ ꓟ ꓗꓪ ꓐꓰ ꓡꓲꓹ ꓙꓰ ꓠꓹ ꓟ ꓐꓱ ꓶ ꓠꓬ ꓪꓴꓽ ꓡ ꓟꓴ ꓡ ꓠꓹ ꓟ ꓬꓰ ꓠꓹ ꓟ ꓬꓴꓻ ꓚꓰˍ ꓡꓳ꓿ ꓕꓱ ꓡꓰ ꓪꓴꓽ ꓡ ꓟꓴ ꓡ ꓠꓹ ꓟ ꓬꓰˍ ꓕꓯ ꓢꓴ-ꓔꓯ-ꓙꓲ ꓑ-ꓡꓯ-ꓠꓲ ꓐꓯˍ ꓟ ꓪꓴꓽ ꓡ ꓟꓴ ꓡ ꓓꓴ ꓐꓱ ꓶ ꓬꓲ ꓚꓱꓹ ꓙꓳ ꓙꓳ ꓡꓰ ꓬꓰ ꓠꓹ ꓟ ꓟꓬꓱꓽ ꓔꓯ ꓬꓲ ꓐꓬꓱꓽ ꓐꓳ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓕꓱ ꓡꓱ ꓐꓳ ꓦ ꓕꓯꓽ ꓢꓲ ꓠꓬꓲ ꓣꓳꓽ ꓠꓬ ꓪꓴꓽ ꓡ ꓟꓴ ꓡ ꓓꓴ ꓙꓳ ꓡ ꓓꓴ ꓥꓳ꓿ ꓕꓱ ꓡꓱ ꓪꓴꓽ ꓡ ꓟꓴ ꓡ ꓓꓴ ꓬꓲ ꓚꓱꓹ ꓐꓬꓱꓽ ꓐꓳˍ ꓕꓯ ꓣꓳꓽ ꓠꓬ ꓟꓽ ꓓ ꓬꓸ ꓚꓲˍ ꓟ ꓮꓸ ꓫꓵ ꓥ ꓐꓯ ꓠꓬ ꓮ ꓡꓲ ꓢꓲ ꓠꓲ ꓐꓬꓱꓽ ꓐꓳ ꓓꓴ ꓥ꓿ ꓕꓱ ꓡꓱ ꓓꓵꓽ ꓙꓽˍ ꓕꓯ ꓣꓳꓽ ꓕꓱ ꓕꓲ ꓑꓹ ꓗꓪ ꓢꓴ ꓪꓸ ꓐꓯˍ ꓟ ꓮꓽ ꓘꓶꓸ ꓬꓴꓻ ꓚꓬ ꓐꓷ꓿ ꓢꓴ ꓪꓸ ꓐꓯˍ ꓟ ꓠꓬ ꓧꓪꓽ ꓒꓳ ꓫꓵꓽ ꓥꓳꓽ ꓡꓲ ꓘꓶꓽ ꓥ ꓡꓳ꓿ ꓮꓸ ꓫꓵ ꓥ ꓐꓯˍ ꓠꓬ SWOT ꓐꓯˍ ꓟ ꓥ ꓐꓷ꓿ ꓕꓱ ꓟ ꓡꓲ ꓘꓶꓽ ꓔꓯ ꓓꓵꓽ ꓙꓽ ꓢꓷꓸ ꓬꓲꓻ ꓕꓯꓽ ꓢꓷꓸ ꓠꓲ ꓣꓳꓽ ꓪꓴꓽ ꓡ ꓟꓴ ꓡ ꓓꓴ ꓚꓱꓹ ꓐꓳˍ ꓟ ꓐꓬꓱꓽ ꓠꓬ ꓬꓲ ꓟꓸ ꓟꓲ ꓓꓳˍ ꓟ ꓚꓵ ꓚꓵ ꓪꓴꓽ ꓡ ꓟꓴ ꓡ ꓓꓴ ꓔꓯ ꓛꓲ ꓐ ꓡ ꓟ ꓛꓳ ꓚꓱꓹ ꓐꓬꓱꓽ ꓛꓱꓼ ꓡ ꓓꓴ ꓥꓳ꓿ ꓬꓲ ꓪꓴꓸ ꓕꓲ ꓟ ꓟ ꓠꓬ ꓮꓸ ꓫꓵ ꓥ ꓐꓯ ꓠꓬ S ꓐꓯ ꓟ ꓠꓬ ꓢꓴ-ꓕꓱ-ꓣꓷ ꓐꓯ ꓟ ꓥ ꓡꓳ꓿ ꓢꓯꓼ ꓪꓽ ꓐꓯ ꓟ ꓥ ꓐꓷ꓿ ꓮꓸ ꓫꓵ ꓔꓯ ꓐꓯ ꓠꓲꓹ ꓫꓵˍ ꓥ ꓐꓯ ꓠꓬ ꓣꓳ ꓠꓯꓸꓼ ꓗꓪ ꓢꓯꓼ ꓪꓽ ꓙꓳˍ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓗꓪꓽ ꓙꓱ ꓜꓲꓼ ꓓꓴ ꓕꓲ ꓟ ꓔꓯ ꓣꓳ ꓮ ꓡꓲ ꓢꓲ ꓬꓰ ꓠꓹ ꓟ ꓣꓳ ꓓꓵꓽ ꓙꓽˍ ꓕꓯ ꓕꓲ ꓫꓵꓽ ꓠꓬ ꓣꓳ ꓠꓬ ꓣꓳ ꓠꓯꓸꓼ ꓗꓪ ꓢꓳ ꓓꓸ ꓟ ꓢꓳ ꓤ ꓔꓬ ꓥ꓿ ꓠꓬꓲꓽ ꓫꓵꓽ ꓠꓬ ꓢꓳ ꓔꓶꓸ ꓢꓳ ꓦꓲ ꓪꓽ ꓘꓴ ꓦꓲ ꓗꓪ ꓙꓳˍ ꓡꓳ꓿ ꓢ ꓫꓵꓽ ꓕꓲ ꓫꓵꓽ ꓠꓬ ꓜ ꓤ ꓔꓶꓸ ꓜ ꓚꓸ ꓔꓶꓸ ꓜ ꓚꓸ ꓢꓴ ꓕꓱ ꓡꓰ ꓔꓬ ꓡꓳ꓿ ꓖꓳ ꓟ ꓡꓰ ꓐꓰ ꓕꓲ ꓡꓰ ꓙꓳˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓠꓬ ꓢꓯꓼ ꓪꓽ ꓥ ꓡꓳ꓿ ꓠꓬꓲꓽ ꓫꓵꓽ ꓕꓲ ꓫꓵꓽ ꓠꓽ ꓠꓬ ꓮꓸ ꓫꓵ ꓥ ꓐꓯ ꓠꓯ ꓪꓲ-ꓗꓷ-ꓠꓯ-ꓢꓲ ꓐꓯ ꓟ ꓕꓱ ꓟ ꓠꓬ ꓮꓸ ꓫꓵ ꓥ ꓐꓯ ꓠꓬ ꓢꓯꓼ ꓐꓽˍ ꓟ ꓢꓯꓼ ꓟꓽ ꓙꓳˍ ꓟ ꓢꓯꓼ ꓠꓱꓸ ꓓ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓢꓳ ꓜꓲꓼ ꓓꓴ ꓕꓲ ꓟ ꓩꓴ ꓐꓯ ꓕꓯ ꓣꓳ ꓠꓯꓸꓼ ꓗꓪ ꓟꓸ ꓢꓴ ꓟꓸ ꓗꓴꓸ ꓢꓴ ꓟꓽ ꓙꓳ꓿ ꓖꓳ ꓟ ꓠꓬ ꓣꓳ ꓠꓯꓸꓼ ꓗꓪ ꓢꓯꓼ ꓐꓽˍ ꓟ ꓥ ꓡꓳ꓿ ꓖꓳ ꓟ ꓡꓰ ꓟꓽ ꓞꓲ ꓢꓳ ꓜꓲꓼ ꓓꓴ ꓕꓱ ꓟ ꓗꓪ ꓜꓱꓽ ꓠꓹ ꓟ ꓣꓱꓽ ꓠꓹ ꓟ ꓒꓴ ꓤ ꓫꓵꓻ ꓤ ꓟꓽ ꓙꓳ꓿ ꓟꓽ ꓡꓳꓼ꓿ ꓕꓱ ꓟ ꓥ ꓟꓲ ꓠꓱꓸ ꓓ ꓟ ꓢꓯꓼ ꓐꓽˍ ꓟ ꓥ ꓡꓳ꓿ ꓖꓳ ꓟ ꓡꓰ ꓐꓰ ꓕꓲ ꓡꓰ ꓣꓳ ꓠꓯꓸꓼ ꓗꓪ ꓢꓯꓼ ꓐꓽˍ ꓟ ꓮꓽ ꓟꓬꓹ ꓫꓵꓽ ꓙꓳˍ ꓐꓷˍ ꓥꓳ꓿ ꓖꓳ ꓟ ꓔꓯ ꓢꓯꓼ ꓐꓽˍ ꓟ ꓢꓯꓼ ꓟꓽ ꓙꓳˍ ꓟ ꓢꓯꓼ ꓠꓱꓸ ꓓ ꓟ ꓐꓯˍ ꓟ ꓥ ꓡꓳ꓿ ꓢ ꓫꓵꓽ ꓕꓲ ꓫꓵꓽ ꓠꓬ ꓳ ꓐꓯˍ ꓟ ꓠꓽ ꓠꓲ ꓮꓳ-ꓑꓳ-ꓚꓴ-ꓠꓲ-ꓔꓲ ꓐꓯˍ ꓟ ꓥ ꓡꓳ꓿ ꓕꓱ ꓟ ꓠꓬ ꓪ ꓙꓵꓽ ꓪ ꓙꓳˍ ꓟ ꓪ ꓠꓹ ꓟ ꓬꓲ ꓚꓱꓹ ꓙꓳˍ ꓟ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓕꓱ ꓠꓬꓲꓽ ꓦꓬꓼ ꓠꓬ ꓢꓲꓽ ꓛꓱꓹ ꓥ ꓟ ꓪꓴꓸ ꓠꓬꓲ ꓠꓲ ꓟꓽ ꓦ ꓤꓯꓼ ꓡ ꓓꓴ ꓟꓽ ꓙꓳ꓿ ꓢꓳ ꓜꓲꓼ ꓓꓴ ꓕꓱ ꓟ ꓢꓳ ꓠꓬ ꓮꓽ ꓘꓶꓸ ꓙꓲˍ ꓟ ꓙꓲ ꓥ ꓡꓳ꓿ ꓖꓳ ꓟ ꓡꓰ ꓟꓽ ꓞꓲ ꓗꓴꓷꓼ ꓘꓴꓽ ꓗꓪ ꓘꓶꓻ ꓡꓶꓽ ꓓꓴ ꓥ ꓟꓲ ꓟꓽ ꓙꓳ꓿ ꓕꓱ ꓟ ꓢꓳ ꓓꓳ ꓡꓰˍ ꓠꓬ ꓣꓳꓽ ꓬꓲꓻ ꓔ ꓟ ꓠꓬ ꓧꓪꓸ ꓡꓰ ꓓꓴ ꓮꓽ ꓟꓬꓹ ꓙꓳˍ ꓡꓳ꓿ ꓔꓯ ꓥꓳꓽ ꓐꓯ ꓠꓬ ꓣꓳꓽ ꓢꓳ ꓓꓳ ꓡꓰ ꓢꓲ ꓠꓲ ꓬꓲꓻ ꓔ ꓟ ꓔꓶ ꓫꓵꓽ ꓔꓶ ꓙꓰꓽ ꓔꓶ ꓤ ꓠꓬꓲ ꓔ ꓟ ꓠꓬ ꓕꓱ ꓕꓲ ꓔꓶꓸ ꓗꓪ ꓣꓳꓽ ꓔꓶ ꓟꓴ ꓢꓯꓸ ꓟ ꓐꓰ ꓟꓶꓽ ꓘꓳꓼ ꓠꓬ ꓮꓽ ꓘꓶꓸ ꓪꓽ ꓡꓯꓽ ꓧꓳ ꓫꓱꓹ ꓡꓯꓽ ꓧꓳ ꓢꓲ ꓠꓲ ꓬꓲ ꓢꓶꓽ ꓮꓽ ꓟꓬꓹ ꓓꓱꓼ ꓡ ꓮꓽ ꓟꓬꓹ ꓫꓸ ꓟꓶ ꓠꓹ ꓟ ꓬꓲ ꓚꓱꓹ ꓙꓳˍ ꓡꓳ꓿ ꓖꓳ ꓟ ꓡꓰ ꓟꓽ ꓞꓲ ꓪ ꓡ ꓠꓬꓲ ꓔ ꓟ ꓢꓷꓸ ꓢꓶꓽ ꓡꓳ ꓢꓶꓽ ꓖꓳ ꓟ ꓥ ꓟꓲ ꓪꓽ ꓔꓶꓸ ꓙꓳ ꓬꓲ ꓒꓵꓽ ꓥ ꓟꓲ ꓙꓳ꓿ ꓖꓳ ꓟ ꓪꓴꓸ ꓠꓬꓲ ꓠꓲ ꓕꓱ ꓟ ꓠꓬ ꓪ ꓚꓱꓹ ꓮꓽ ꓟꓬꓹ ꓙꓳˍ ꓟ ꓕꓱ ꓡꓱ ꓫꓵꓽ ꓙꓳˍ ꓡꓳ ꓐꓯˍ ꓟ ꓔꓯ ꓐꓯ ꓠꓲꓹ ꓫꓵˍ ꓟ ꓥ ꓡꓳ꓿ ꓬꓲ ꓟꓶꓽ ꓗꓪ ꓕ-ꓣꓯ-ꓞ ꓐꓯˍ ꓟ ꓠꓬ ꓗꓽ ꓕ ꓟ ꓟꓽ ꓥ ꓠꓬ ꓣꓳꓽ ꓔꓯ ꓚꓳꓽ ꓔ ꓟ ꓣꓳꓽ ꓬꓰ ꓠꓹ ꓟ ꓟꓬꓱꓽ ꓔꓯ ꓗꓽ ꓕ ꓟ ꓙꓳˍ ꓟ ꓔꓯ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓔꓯ ꓥꓳꓽ ꓐꓯ ꓠꓬ ꓕꓱ ꓟ ꓢꓳ ꓜꓲꓼ ꓓꓴ ꓠꓯꓸꓼ ꓗꓪ ꓢꓳ ꓢꓴ ꓠꓬ ꓡ ꓠꓹ ꓟ ꓐꓰ ꓮꓽ ꓘꓶꓸ ꓫꓸ꓿ ꓖꓳ ꓟ ꓡꓰ ꓟꓽ ꓞꓲ ꓗꓴꓷꓼ ꓘꓴꓽ ꓗꓪ ꓟ ꓫꓵꓽ ꓪꓴ ꓕꓱ ꓡꓱ ꓫꓵꓽ ꓥ ꓟꓲ ꓙꓳ꓿ ꓖꓳ ꓟ ꓡꓰ ꓟꓽ ꓞꓲ ꓠꓻ ꓫꓵꓽ ꓠꓻ ꓙꓰꓽ ꓮ ꓟꓶ ꓣꓳꓽ ꓢꓷꓸ ꓔ ꓟ ꓧꓶꓽ ꓟꓵꓽ ꓗꓪ ꓠꓻ ꓫꓵꓽ ꓠꓻ ꓙꓰꓽ ꓥ ꓟꓲ ꓙꓳˍ ꓟ ꓪꓴꓸ ꓠꓬꓲ ꓠꓲ ꓖꓳ ꓟ ꓔꓯ ꓥ ꓟꓲ ꓙꓴ ꓢꓲ ꓞꓳ ꓤ ꓮꓽ ꓙꓵ ꓢꓳ ꓜꓲꓼ ꓓꓴ ꓗꓪ ꓡ ꓟꓽ ꓐ ꓡ ꓥ ꓢꓶ ꓐꓯˍ ꓟ ꓕꓱ ꓡꓱ ꓫꓵꓽ ꓗꓽ ꓕ ꓓꓴ ꓮꓽ ꓟꓬꓹ ꓕꓱ ꓡꓱ ꓙꓳˍ ꓟ ꓔꓯ ꓐꓯ ꓠꓲꓹ ꓫꓵˍ ꓟ ꓥ ꓡꓳ꓿ ꓖꓳ ꓕꓯ ꓣꓳꓽ ꓠꓬꓲꓸ ꓠꓬꓲ ꓙꓽ ꓟꓶ ꓠꓬꓲ ꓔ ꓟ ꓕꓱ ꓟ ꓮꓽ ꓙꓵ ꓔꓯ ꓢꓳꓼ ꓢꓲ ꓠꓲ ꓣꓳꓽ ꓬꓰ ꓠꓬꓲ ꓔ ꓟ ꓟꓬꓱꓽ ꓠꓬ ꓮꓸ ꓫꓵ ꓥ ꓐꓯ ꓠꓬ ꓣꓳꓽ ꓢꓯꓼ ꓟꓽ ꓙꓳˍ ꓟ ꓢꓯꓼ ꓐꓽˍ ꓟ ꓠꓱꓸ ꓔ ꓟ ꓠꓬ ꓮꓸ ꓫꓵ ꓥ꓿ ꓖꓳ ꓟ ꓔꓯ ꓓꓵꓽ ꓙꓽ ꓢꓲ ꓢꓳꓼ ꓢꓲ ꓠꓲ ꓧꓪ ꓣꓳꓽ ꓟꓬꓱꓽ ꓬꓰ ꓠꓬꓲ ꓔ ꓟ ꓠꓯꓸꓼ ꓗꓪ ꓗꓽ ꓕ ꓓꓴ ꓮꓸ ꓫꓵ ꓙꓳˍ ꓐꓷ ꓐꓯˍ ꓟ ꓔꓯ ꓮꓽ ꓙꓵ ꓢꓳꓼ ꓓꓳ ꓡꓰ ꓕꓲ ꓢꓲ ꓠꓲ ꓣꓳꓽ ꓬꓰ ꓠꓬꓲ ꓔ ꓟ ꓟꓬꓱꓽ ꓔꓯ ꓣꓳꓽ ꓬꓰˍ ꓠꓬ ꓧꓪꓸ ꓡꓰ ꓓꓴ ꓒꓬꓱꓼ ꓡ ꓓꓴ ꓥꓳ꓿ ꓚꓵ ꓚꓵ ꓣꓳ ꓬꓰ ꓟꓵ ꓢꓯꓸ ꓟ ꓠꓬ ꓚꓵ ꓚꓵ ꓪꓴꓽ ꓡ ꓟꓴ ꓡ ꓓꓴ ꓧꓪꓸ ꓡꓰ ꓓꓴ ꓒꓬꓱꓼ ꓡ ꓓꓴ ꓥꓳ꓿ ꓬꓲꓼ ꓤ ꓠꓬꓲ ꓤ ꓐꓴ ꓣꓳ ꓟꓬꓱꓽ ꓕꓲ ꓫꓵꓽ ꓫꓵꓽ ꓔꓯ ꓬꓰ ꓠꓲꓹ ꓫꓵˍ ꓕꓲ ꓫꓵꓽ ꓫꓵꓽ ꓐꓱ ꓶ ꓪꓴꓽ ꓡ ꓟꓴ ꓡ ꓓꓴ ꓚꓱꓹ ꓔꓶ ꓙꓱꓽ ꓔꓶ ꓐꓬꓱꓼ ꓣꓳ ꓐꓳˍ ꓕꓯ ꓕꓱ ꓡꓱ ꓫꓵꓽ ꓡꓲ ꓫꓵꓽ ꓔꓯ ꓓꓵꓽ ꓙꓽ ꓢꓲ ꓠꓲ ꓐꓳ ꓕꓯ ꓢꓲ ꓠꓲ ꓣꓳ ꓠꓯꓸꓼ ꓗꓪ ꓠꓱˍ ꓟ ꓣꓳ ꓠꓯꓸꓼ ꓗꓪ ꓗ ꓕ ꓓꓴ ꓕꓱ ꓡꓱ ꓫꓵꓽ ꓮꓽ ꓙꓵ ꓔꓯ ꓮ ꓡꓲ ꓢꓷꓸ ꓧꓪꓸ ꓡꓰ ꓓꓴ ꓥꓯ꓾ ꓮ ꓡꓲ ꓢꓲ ꓠꓲ ꓔꓳꓽ ꓧꓪꓸ ꓡꓰ ꓓꓴ ꓥꓯ꓾ ꓓꓵꓽ ꓙꓽ ꓓꓳ ꓢꓲ ꓠꓲ ꓬꓰ ꓕꓯ ꓢꓲ ꓠꓲ ꓕꓱ ꓟ ꓠꓱˍ ꓟ ꓢꓯꓼ ꓐꓽˍ ꓟ ꓮꓽ ꓙꓵ ꓔꓯ ꓐꓲ ꓡꓰ ꓠ ꓣꓳ ꓔꓯ ꓚꓳꓽ ꓔ ꓟ ꓗ ꓕ ꓟ ꓮꓽ ꓙꓵ ꓔꓯ ꓥ ꓟꓲ ꓧꓪꓸ ꓡꓰ ꓠ ꓮ ꓡꓲ ꓢꓲ ꓬꓰ ꓓꓴ ꓥꓯ ꓮꓽ ꓙꓵ ꓓꓵꓽ ꓙꓽ ꓓꓳ ꓡꓰ ꓕꓯ ꓢꓲ ꓠꓲ ꓣꓳ ꓠꓯꓸꓼ ꓗꓪ ꓢꓯꓼ ꓪꓽ ꓮꓽ ꓘꓶꓸ ꓙꓳˍ ꓟ ꓗ ꓡ ꓓꓴ ꓥꓳ꓿ ꓪ ꓚꓱꓹ ꓥ ꓟꓲ ꓮꓽ ꓟꓬꓹ ꓙꓳ ꓡ ꓓꓴ ꓥꓳ꓿ ꓖꓳ ꓕꓯ ꓣꓳ ꓠꓯꓸꓼ ꓗꓪ ꓪꓴꓽ ꓡ ꓟꓴ ꓡ ꓓꓴ ꓙꓳ ꓡ ꓓꓴ ꓥꓳ꓿ ꓫꓸ ꓔ ꓟ ꓗꓪ ꓐꓰ ꓡꓲꓹ ꓙꓵ ꓐ ꓡ ꓓꓴ ꓥꓳ꓿